ꓮꓽ ꓙꓵ ꓔꓯ ꓧꓪ ꓧꓪ ꓠꓬꓲꓸ ꓠꓬꓲ ꓟꓽ ꓓꓳꓽ ꓔꓯ RVA ꓡꓲ-ꓢꓴ ꓢꓯꓼ ꓗꓪ ꓐꓰ ꓑꓯ ꓑꓶ ꓩꓴ ꓡ ꓥꓳ꓿ ꓓꓳꓽ ꓑꓯ ꓑꓶ ꓖꓶ ꓡ ꓢꓴ ꓥꓪ ꓠꓬ ꓢꓲ-ꓢꓲ-ꓡꓲ-ꓬ ꓘꓴ ꓢꓲ ꓟꓲ ꓥ ꓡꓳ꓿ ꓠꓬꓲꓸ ꓠꓬꓲ ꓟꓽ ꓓꓳꓽ ꓐꓴ ꓠꓬ ꓐꓽ ꓟꓳ ꓢ ꓢꓲ ꓠ ꓗꓪ ꓟꓹ ꓟ ꓜꓴ ꓐꓴ ꓪꓽ ꓘꓴ ꓓꓵꓽ ꓙ ꓟ ꓬꓲꓼ ꓗꓷ ꓟ ꓓꓳꓽ ꓞꓻ ꓢꓯꓼ ꓑꓶꓸ ꓓꓴ ꓓꓽ ꓡ ꓡꓳ ꓒꓱ ꓗꓪ ꓧꓶꓸ ꓕꓯ ꓟ ꓕꓯ ꓢꓲ ꓓꓳꓻ ꓓꓳ ꓬꓲ ꓙ ꓟꓽ ꓡꓳꓼ ꓟ ꓔꓯ ꓔꓳꓹ ꓜꓳꓽ ꓔꓬ ꓪ ꓟ ꓓꓳꓽ꓿ ꓢꓴ ꓓꓯ ꓗꓴꓷꓼ ꓗꓪ ꓟꓯꓼ ꓢꓰꓼ ꓡꓯꓽ ꓘꓳˍ ꓟ ꓑꓶꓸ ꓓꓴ ꓑ ꓫꓬꓼ ꓦꓲ ꓫꓸ ꓟꓽ ꓞꓲ ꓛꓰꓹ ꓙꓰ ꓘꓰꓸ ꓙꓰ ꓠ ꓗꓷ ꓡꓰˍ ꓥꓳ ꓐꓰ UN ꓡꓰ ꓜꓳꓽ ꓗ ꓖꓶˍ ꓟ ꓓꓳꓽ ꓐꓴ ꓥ ꓡꓳ꓿ ꓓꓳꓽ ꓫꓵꓽ ꓐꓴ ꓔꓯ ꓚ ꓢꓲ ꓐꓯ ꓟꓴ ꓗꓷ ꓩꓴ ꓡ ꓥꓳ꓿ ꓐꓽ ꓟꓳ ꓢ ꓢꓲ ꓠ ꓗꓪ ꓟꓹ ꓟ ꓜꓴ ꓐꓴ ꓪꓽ ꓘꓴ ꓓꓵꓽ ꓙ ꓟ ꓔꓯ 5 ꓦ 2 ꓠꓬꓲ 2023 ꓘꓳꓼ ꓠꓽ 2 ꓠꓬꓲ ꓠꓯꓼ 8 ꓙꓵꓹ ꓕꓯ ꓐꓽ ꓟꓳ ꓗꓸ ꓔꓳ ꓡꓲ ꓙꓲ ꓫꓬ ꓢꓴ ꓑ ꓕꓵꓼ ꓪꓽ ꓘꓴ ꓦꓲ ꓗꓪ ꓬꓲꓼ ꓗꓷꓳ꓿ ꓐꓽ ꓟꓳ ꓔꓲ ꓒ ꓙꓳ ꓙ ꓟ ꓬꓳ ꓪ ꓡꓰ ꓟꓲ ꓢ ꓪꓽ ꓘꓴˍ ꓟ ꓔꓯ ꓧꓳꓽ ꓪꓴꓸ ꓟꓴ ꓗꓷ ꓢꓲ ꓔꓲ ꓟ ꓟꓰ-ꓣꓲ ꓜꓲ ꓕꓳ ꓡꓴꓸ ꓡꓰ ꓟꓹ ꓟ ꓜꓴ ꓪꓽ ꓘꓴ ꓓꓵꓽ ꓙ ꓟ ꓗꓪ ꓧꓳꓽ ꓪꓴꓸ ꓟꓴ ꓗꓷꓳ꓿ ꓕꓱ ꓡꓱ ꓪꓽ ꓘꓴ ꓓꓵꓽ ꓙ ꓟ ꓬꓲ ꓠꓬꓲ ꓕꓲ ꓠꓬꓲ ꓘꓴꓽ ꓗꓪ ꓐꓽ ꓟꓳ ꓢ ꓢꓲ ꓠ ꓗꓪ ꓟ ꓟꓹ ꓟ ꓐꓴ 108 ꓣꓳ ꓡꓰ ꓔ ꓗꓷ ꓢꓲ ꓧꓪꓸ ꓧꓪ ꓬꓲꓻ ꓡꓳꓹ ꓬꓳ ꓐꓰ ꓢꓲ ꓪꓽ ꓡꓳ꓿ ꓬꓰ ꓖꓳ ꓬꓲꓻ ꓙ ꓡꓳ ꓕꓲ ꓛꓳꓽ ꓗꓪ ꓟ ꓓꓽ ꓡ ꓡꓳ ꓒꓱ ꓗꓪ ꓔꓬ ꓟ ꓑ ꓫꓬꓼ ꓐꓴ ꓠꓬ ꓓꓳꓻ ꓓꓳ ꓬꓲꓻ ꓙ ꓟꓽ ꓡꓳꓼ ꓟ ꓔꓯ ꓕꓲ ꓘꓳꓼ ꓡꓰ ꓕꓲ ꓘꓳꓼ ꓓꓳꓻ ꓙꓳ ꓔꓬ ꓡꓳ ꓐꓰ ꓢꓲ ꓪꓽ ꓡꓳ꓿ ꓖꓳ ꓡꓱ ꓥ ꓟꓲ ꓮ ꓟꓶ ꓕꓲ ꓘꓳꓼ ꓗꓪ ꓠꓬ ꓧꓶꓸ ꓕꓯ ꓟꓽ ꓢꓲ ꓟꓽ ꓞꓲ ꓮꓽ ꓘꓶꓸ ꓞꓻ ꓡ ꓟ ꓑꓶꓸ ꓓꓴ ꓧꓶꓸ ꓕꓯ ꓡꓰ ꓬꓲꓻ ꓙ ꓟꓽ ꓡꓳꓼ ꓟ ꓓꓽ ꓡ ꓡꓳ ꓒꓱ ꓑ ꓫꓬꓼ ꓐꓴ ꓠꓬ ꓬꓲꓻ ꓙ ꓟꓽ ꓡꓳꓼ ꓟ ꓫꓵꓽ ꓪꓴ ꓔꓯ ꓮ ꓟꓶ ꓠꓬ ꓠꓬꓽ ꓠꓬꓲ ꓔꓳꓹ ꓙꓳ ꓔꓬ ꓪ ꓡꓳ꓿ ꓟꓶꓽ ꓦ ꓬꓲꓻ ꓙ ꓬꓲ ꓡꓴꓽ ꓐꓱ ꓗꓪ ꓬꓲꓻ ꓙ ꓓꓽ ꓓꓳˍ ꓟ ꓙꓵꓹ ꓔꓯ ꓠꓬ ꓠꓯꓼ ꓠꓯꓼ ꓕꓯ ꓕꓲ ꓙꓵꓹ ꓐꓰ ꓟꓶꓽ ꓘꓶꓽ ꓕꓯ ꓕꓲ ꓙꓵꓹ ꓡꓰ ꓬꓲꓻ ꓙ ꓓꓽ ꓣꓳ ꓠꓹ ꓟ ꓐꓯ ꓔ ꓡꓳ ꓐꓰ ꓢꓲ ꓪꓽ ꓡꓳ꓿ ꓓꓽ ꓡ ꓡꓳ ꓒꓱ ꓗꓪ ꓬꓲꓻ ꓡꓴꓽ ꓐꓱ 329 ꓟ ꓙꓳˍ ꓟ ꓥ ꓢꓲ ꓞꓲ ꓠꓬꓲ ꓕꓲ ꓘꓳꓼ ꓗꓪ ꓠꓬ ꓟꓶ ꓞꓹ ꓢꓯꓼ ꓮꓽ ꓘꓶꓸ ꓟꓳꓻ ꓓꓯ ꓡ ꓟ ꓑꓶꓸ ꓓꓴ ꓬꓲꓻ ꓡꓴꓽ ꓐꓱ 200 ꓟꓽ ꓞꓲ ꓠꓬ ꓬꓲꓻ ꓙ ꓗ ꓡꓰ ꓟ ꓥ ꓡꓳ꓿ ꓓꓽ ꓡ ꓡꓳ ꓒꓱ ꓗꓪ ꓡꓰ ꓟꓽ ꓞꓲ ꓟꓬ ꓟꓸ ꓗꓴꓷꓼ ꓡꓳ ꓒꓱ ꓮꓽ ꓟꓬꓹ ꓗꓪ ꓟꓵꓽ ꓘꓳꓼ ꓮꓽ ꓘꓶꓸ ꓞꓻ ꓡ ꓟ ꓑꓶꓸ ꓓꓴ ꓓꓳꓻ ꓓꓴ ꓣꓱꓽ ꓓꓴ ꓬꓲꓻ ꓙ ꓟꓽ ꓡꓳꓼ ꓟ ꓫꓵꓽ ꓪꓴ ꓮꓽ ꓟꓬꓹ ꓙꓳˍ ꓟ ꓥ ꓡꓳ꓿ ꓢꓴ-ꓓꓯ ꓟꓯꓼ ꓐꓰ ꓠꓱꓸ ꓐꓯꓼ ꓕꓲ ꓜꓴ ꓐꓴ ꓢꓰꓼ ꓡꓯꓽ ꓘꓳˍ ꓟ ꓑꓶꓸ ꓓꓴ ꓑ ꓫꓬꓼ ꓦꓲ ꓫꓸ ꓟꓽ ꓞꓲ ꓠꓬ ꓢꓴ-ꓓꓯ ꓗꓴꓷꓼ ꓘꓴꓽ ꓗꓪ ꓐꓰ ꓛꓰꓹ ꓙꓰ ꓘꓰꓹ ꓙꓰ ꓠ ꓘꓶꓽ ꓡꓰˍ ꓥꓳ ꓐꓰ UN ꓡꓰ 5 ꓦ 1 ꓠꓬꓲ ꓠꓽ 1 ꓠꓬꓲ ꓕꓯ ꓜꓳꓽ ꓗ ꓖꓶ ꓗꓷꓳ ꓐꓰ ꓢꓲ ꓪꓽ ꓡꓳ꓿ ꓑ ꓫꓬꓼ ꓮꓽ ꓟꓬꓹ ꓠꓬ ꓬꓲ ꓪꓽ ꓗꓴꓷꓼ ꓒ ꓕꓲ ꓗꓪ ꓙꓳˍ ꓟ ꓲ-ꓙꓲ꓾ ꓛꓬꓼ ꓐꓰ ꓮ-ꓩꓵ-ꓣꓲ-ꓗ ꓗꓴꓷꓼ ꓐꓴ ꓗꓪ ꓛꓲ ꓙꓰˍ ꓟ ꓠꓬ 55000 ꓟꓽ ꓞꓲ ꓙꓳ ꓡꓰꓳ ꓐꓰ UN ꓢ ꓙꓱ ꓢꓴ ꓐꓴ ꓔꓯ ꓟꓳꓸ ꓬꓲꓼ ꓙ ꓖꓽ ꓟꓽ ꓣꓳ UNHCR ꓡꓰ ꓐꓯ ꓡꓳ꓿ ꓢꓰꓼ ꓡꓯꓽ ꓘꓳ ꓔꓶ ꓡꓯꓽ ꓘꓳ ꓔꓬ ꓟ ꓑꓶꓸ ꓓꓴ ꓬꓲꓼ ꓙ ꓢꓴ ꓐꓴ ꓠꓬ ꓫꓵꓻ ꓗꓷ ꓟ ꓡꓰ ꓟꓽ ꓞꓲ ꓠꓯꓸ ꓞꓲꓼ ꓦꓲ ꓥ ꓟꓲ ꓐꓬ ꓡꓰ ꓗꓷ ꓢꓲ ꓑ ꓫꓬꓼ ꓐꓴ ꓐꓱ ꓶ ꓬꓲꓼ ꓙ ꓔ ꓟ ꓔꓯ ꓟꓲ ꓦꓴ ꓔꓯꓹ ꓙꓰˍ ꓟ ꓙꓳˍ ꓡꓳ ꓐꓰ ꓢꓲ ꓪꓽ ꓡꓳ꓿ ꓫꓵꓽ ꓪꓴ ꓕꓱ ꓟ ꓠꓬ ꓢꓴ-ꓓꓯ ꓟꓯꓼ ꓢꓲ ꓒꓽ ꓓꓽ ꓮꓸ-ꓐ-ꓓꓳ ꓩ-ꓔ ꓮ-ꓐ-ꓣ-ꓦ ꓐꓰ RSF ꓑ ꓫꓬꓼ ꓟꓯꓼ ꓢꓲ ꓒꓽ ꓓꓽ ꓟꓽ-ꓦ ꓦ-ꓓꓯ ꓓꓽ-ꓡꓳ ꓬꓲ ꓪꓽ ꓠꓬꓲꓽ ꓣꓳ ꓟꓽ ꓧꓳꓹ ꓡꓯꓽ ꓘꓳ ꓓꓴ ꓓꓳ ꓡ ꓟ ꓑꓶꓸ ꓓꓴ 4 ꓦ 15 ꓠꓬꓲ ꓗꓪ ꓐꓰ ꓠꓬꓲ ꓛꓱ ꓢꓰꓼ ꓡꓯꓽ ꓘꓳ ꓓꓶꓽ ꓡꓯꓽ ꓘꓳˍ ꓟ ꓓꓳ ꓡ ꓢꓲ ꓮ ꓟꓶ ꓠꓬ ꓢ ꓠꓽ ꓘꓴꓽ ꓗꓪ ꓛꓲ ꓡꓺꓳ ꓐꓰ ꓢꓲ ꓪꓽ ꓡꓳ꓿ ꓢꓰꓼ ꓡꓯꓽ ꓘꓳˍ ꓟ ꓔꓯ ꓠꓽ ꓔ ꓠꓹ ꓟ ꓗꓪ ꓙꓱ ꓔ ꓟ ꓙꓳˍ ꓥ ꓟꓲ ꓟꓽ ꓠꓽ ꓗꓷ ꓟ ꓑꓶꓸ ꓓꓴ ꓘꓹ-ꓣ-ꓔꓳ ꓡꓳ ꓒꓱ ꓗꓪ ꓙꓽ ꓓꓴ ꓐꓰ ꓬꓲꓻ ꓙ ꓟꓽ ꓙꓳ ꓗꓷ ꓡꓰ ꓢꓲ ꓮꓸ ꓔꓳꓸ ꓥ ꓟꓲ ꓐꓬ ꓡꓰ ꓗꓷꓳ ꓐꓰ ꓢꓲ ꓪꓽ ꓡꓳ꓿ ꓠꓽ ꓠꓹ ꓢꓯꓼ ꓗꓷ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿